ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓐꓲ ꓲ ꓓꓵ ꓞꓲ ꓫꓬꓼ ꓗꓪ ꓐꓰ ꓐꓯ ꓑꓶ ꓩꓴ ꓡ ꓥꓳ꓿ ꓠꓬꓲꓸ ꓠꓬꓲ ꓟ ꓓꓳꓽ ꓠꓬ ꓟꓳꓻ ꓠꓬꓲ ꓗꓪ ꓗ-ꓕꓳ-ꓡꓲ ꓕꓲ ꓒ ꓕꓲ ꓣꓳ ꓔꓯ ꓑꓳ ꓕꓲ ꓢꓴ ꓠꓬꓲꓽ ꓣꓳ ꓡꓰ ꓑꓳ ꓗꓷ ꓟ ꓓꓳꓽ꓿ ꓡꓳ ꓘꓰꓸ ꓗꓪ ꓑꓱꓸ ꓛꓱꓽ ꓐꓴ ꓔꓯ ꓮꓸ ꓔꓳꓸ ꓞꓳꓹ ꓟ ꓗꓪ ꓐꓰ ꓢꓲ ꓠꓯ ꓗꓪ ꓞꓲ ꓮꓸ ꓔꓳꓸ ꓑꓬ ꓙꓰ ꓟ ꓓꓳꓽ꓿ ꓓꓳꓽ ꓫꓵꓽ ꓐꓴ ꓔꓯ ꓚ ꓢꓲ ꓐꓯ ꓟꓶ ꓖꓶ ꓩꓴ ꓡ ꓥꓳ꓿ ꓠꓬꓲꓸ ꓠꓬꓲ 12 ꓠꓬꓲ 424 ꓘꓳꓼ ꓠꓽ ꓥꓪꓽ ꓠꓬꓲ ꓠꓯꓼ ꓠꓯꓼ ꓫꓵꓽ ꓙꓱ ꓕꓯ ꓟꓳꓻ ꓠꓬꓲ ꓡꓳ ꓒꓱ ꓜꓲꓽ ꓫꓬ ꓢꓴ ꓑꓯ ꓕꓵꓼ ꓪꓽ ꓘꓴ ꓦꓲ ꓗꓪ ꓟꓲ ꓢ ꓬꓲ ꓔꓬ ꓟ ꓔꓲ ꓒ ꓔꓯ ꓑꓳ ꓕꓲ ꓢꓴ ꓠꓬꓲꓽ ꓣꓳ ꓡꓰ ꓑꓳ ꓗꓷ ꓐꓰ ꓢꓲ ꓪ ꓡꓳ꓿ ꓔꓲ ꓒ ꓑꓳꓸ ꓘꓴ ꓫꓵꓹ ꓮꓽ ꓠꓬ ꓪꓽ ꓘꓴ ꓦꓲ ꓗꓪ ꓟꓲ ꓢ ꓔꓲ ꓖꓶ ꓔꓬ ꓕꓯ ꓡ ꓞꓳ ꓠꓬꓲꓽ ꓣꓳ ꓓꓵꓽ ꓡ ꓢꓲ ꓔꓲ ꓒ ꓔꓯ ꓑꓳ ꓑꓳ ꓗꓷ ꓠꓬꓲ ꓑꓳ ꓢꓲ ꓠꓬ ꓔꓲ ꓒ ꓐꓴ ꓪꓴꓽ ꓗꓪ ꓕꓲ ꓢꓲ ꓡꓯꓼ ꓪꓵ ꓗꓪ ꓕꓲ ꓢꓲ ꓐꓽ ꓟꓴ ꓔꓳꓸ ꓗꓪ ꓕꓲ ꓢꓲ ꓑꓳ ꓬꓯꓼ ꓡꓰ ꓗꓷ ꓟꓶ ꓥ ꓡꓳ ꓐꓰ ꓢꓲ ꓪ ꓡꓳ꓿ ꓐꓽ ꓟꓴ ꓔꓳꓸ ꓗꓪ ꓕꓲ ꓢꓲ ꓬꓯꓼ ꓡꓰ ꓟ ꓠꓬ ꓮꓽ ꓘꓶꓸ ꓠꓯꓸ ꓡꓰ ꓟ ꓪꓴꓸ ꓠꓬꓲ ꓔꓲ ꓒ ꓔꓯ ꓟꓳꓻ ꓠꓬꓲ ꓠꓯ ꓞꓲꓼ ꓦꓲ ꓗꓪ ꓧꓳꓽ ꓔꓯꓹ ꓙꓰ ꓗꓸ ꓠꓯꓸ ꓮ ꓟꓶ ꓠꓬ ꓟꓲ ꓚꓲ ꓠꓸ ꓠꓯ ꓞꓲꓼ ꓦꓲ ꓗꓪ ꓧꓳꓽ ꓔ ꓡꓳ ꓐꓰ ꓢꓲ ꓪ ꓡꓳ꓿ ꓔꓲ ꓒ ꓔꓯ ꓑꓳ ꓗꓷ ꓢꓴ ꓠꓬꓲꓽ ꓣꓳ ꓠꓬ ꓮ ꓡꓲ ꓕꓲ ꓞꓳ ꓗꓪ ꓐꓰ ꓥ ꓟ ꓔꓯ ꓠꓬ ꓟꓽ ꓢꓲ ꓐꓰ ꓢꓲ ꓪ ꓡꓳ꓿ ꓘꓶꓽ ꓛꓲ ꓘꓴꓷꓼ ꓢꓴ ꓒ ꓗꓸ ꓡꓳ ꓒꓱ ꓡꓳ ꓘꓰꓸ ꓞꓳ ꓘꓹ ꓗꓪ 410 ꓠꓬꓲ ꓟꓶꓽ ꓘꓶꓽ ꓕꓯ ꓞꓳ ꓘꓹ ꓗꓪ ꓔꓬ ꓢꓴ ꓐꓴ ꓡꓰ ꓡꓳ ꓦ ꓔ ꓟ ꓑꓶꓸ ꓛꓱꓽ ꓐꓴ ꓔꓯ ꓮꓸ ꓔꓳꓸ ꓞꓳꓹ ꓟ ꓗꓪ ꓐꓰ ꓮꓸ ꓔꓳꓸ ꓠꓬ ꓢꓲ ꓠꓯ ꓗꓪ ꓐꓬ ꓙꓰ ꓟ ꓥ ꓡꓳ ꓐꓰ ꓢꓲ ꓪ ꓡꓳ꓿ ꓮꓸ ꓔꓳꓸ ꓐꓬ ꓗꓷ ꓟ ꓢꓲ ꓠꓯ ꓠꓬ ꓢ ꓕꓴ ꓑꓰ ꓟꓽ ꓞꓲ ꓐꓬ ꓗꓷ ꓟ ꓥ ꓡꓳ ꓐꓰ ꓡꓳ ꓘꓰꓸ ꓞꓳ ꓘꓹ ꓗꓪ ꓔꓬ ꓢꓴ ꓕꓲ ꓣꓳ ꓡꓰ ꓐꓯ ꓡꓳ꓿ ꓑꓱꓸ ꓛꓱꓽ ꓒꓴ ꓖꓳ ꓟ ꓠꓬ ꓑꓱꓸ ꓛꓱꓽ ꓡꓳ ꓦ ꓖꓴ ꓥ ꓟ ꓡꓰ ꓐꓰ ꓞꓳ ꓘꓹ ꓗꓪ ꓔꓬ ꓢꓴ ꓐꓰ ꓗꓳ-ꓟꓲ-ꓠꓲ ꓐꓴ ꓥ ꓟꓲ ꓖꓳ ꓗꓪ ꓑꓱꓸ ꓛꓱꓽ ꓡꓳ ꓦ ꓡ ꓟ ꓥ ꓡꓳ꓿ ꓢꓲ ꓠꓯ ꓮꓸ ꓔꓳꓸ ꓐꓬ ꓡ ꓟ ꓠꓬ ꓞꓳ ꓦꓲ ꓐꓰ ꓠꓶꓽ ꓡ ꓔꓬ ꓟ ꓑꓶꓸ ꓓꓴ ꓞꓳ ꓘꓹ ꓢꓴ ꓐꓰ ꓬꓲꓻ ꓙ ꓢꓴ ꓐꓴ ꓡꓰ ꓡꓳꓽ ꓢꓲ ꓮꓸ ꓔꓳꓸ ꓫꓵꓽ ꓗꓷ ꓟ ꓥ ꓡꓳ ꓐꓰ ꓢꓲ ꓪ ꓡꓳ꓿ ꓡꓳ ꓘꓰꓸ ꓞꓳ ꓘꓹ ꓠꓬ ꓞꓳ ꓘꓹ ꓤ ꓤ ꓥꓪꓽ ꓟ ꓙꓳ ꓟ ꓥ ꓢꓲ ꓡ ꓞꓳ ꓮꓽ ꓟꓬꓹ ꓙꓳ ꓢꓲ ꓠꓬꓲ ꓞꓳ ꓦꓲ 3530 ꓡ ꓞꓳ ꓠꓬꓲꓽ ꓟꓶ ꓠꓬꓲꓽ ꓪꓸ ꓟꓽ ꓞꓲ ꓔꓬ ꓟ ꓥ ꓡꓳ꓿ ꓠ ꓠꓹ ꓫꓬꓼ ꓖꓶ ꓢꓴ ꓔꓯ ꓘꓶꓻ ꓢ ꓟꓳ ꓥꓪ ꓠꓬ ꓟꓳ-ꓢꓯꓼ ꓮꓸ ꓢ ꓒꓽ ꓥ ꓡꓳ꓿